ꓜꓲ ꓛꓲ ꓡ ꓟ ꓬꓲꓼ ꓤ ꓠꓬꓲ ꓤ ꓮꓽ ꓐꓽˍ ꓟ ꓟꓸ ꓒ ꓟꓸ ꓟ ꓐꓴ ꓠꓴ ꓮꓽ ꓙꓵ ꓔꓯ ꓞꓳ ꓒꓴꓽ ꓢꓲ ꓧꓪꓸ ꓧꓪ ꓐꓯˍ ꓥꓳ꓿ ꓥꓪ ꓔꓯ ꓟꓽ ꓢꓷꓸ ꓢꓴ ꓖꓶ ꓙꓳ ꓡꓰ ꓟꓽ ꓢꓷꓸ꓿ ꓥꓪ ꓠꓽ ꓠꓲ ꓢꓲ ꓗꓷ ꓣꓳ ꓪꓴꓸ ꓡꓰ ꓐꓯ ꓓꓴ ꓟ ꓥ ꓪ꓿ ꓔꓯ ꓗꓪ ꓟꓽ ꓡ ꓓꓴ ꓟ ꓕꓲ ꓘꓳꓼ ꓟꓽ ꓞꓲ ꓗꓷ ꓡꓰ ꓪ꓿ ꓖꓳ ꓡꓱ ꓠꓬ ꓕꓱ ꓕꓲ ꓧꓪꓹ ꓕꓱ ꓡꓱ ꓣꓳ ꓒꓬꓽ ꓔꓳꓹ ꓟꓬ ꓔꓳꓹ ꓟꓳꓻ ꓡꓯꓽ ꓘꓳ ꓠꓬꓲ ꓮꓽ ꓘꓶꓸ ꓗꓹ ꓛꓲˍ ꓡꓳ ꓛꓳꓽ ꓒꓯꓹ ꓐꓴ꓿ ꓳ ꓐꓯ ꓥꓪ ꓥ ꓟꓲ ꓕꓱ ꓕꓲ ꓧꓪꓹ ꓠꓽ ꓠꓲ ꓕꓱ ꓡꓱ ꓪꓴ-ꓢ ꓟꓲꓽ ꓑꓶꓸ ꓓꓴ ꓔꓲ ꓕꓱ ꓡꓱ ꓕꓱ ꓗꓪ ꓕꓲ ꓑ ꓡꓳ ꓫꓵꓽ ꓥ ꓪ꓿ ꓖꓳ ꓕꓯ ꓣꓳ ꓕꓱ ꓡꓱ ꓟꓳꓻ ꓡꓯꓽ ꓘꓳ ꓠꓬꓲ ꓮꓽ ꓘꓶꓸ ꓠꓲꓹ ꓧꓪꓽ ꓫꓵˍ ꓥꓳ꓿ ꓠꓴ ꓪꓽ ꓥ ꓟꓲ ꓧꓪꓸ ꓧꓪ ꓔꓬ ꓐꓷˍ ꓠꓬꓲ ꓪꓴ-ꓢ ꓬꓲꓼ ꓛꓲ ꓡꓰ ꓫꓸ ꓟꓳ꓿ ꓥꓪ ꓠꓴꓽ ꓥ ꓟꓲ ꓧꓪꓸ ꓧꓪ ꓔꓲ ꓥ ꓪ꓿ ꓕꓲ ꓐꓱ ꓠꓽ ꓠꓲ ꓟꓽ ꓡ ꓢꓴ ꓮꓽ ꓘꓶꓸ ꓟꓽ ꓜꓲꓼ ꓧꓳ ꓠꓬꓲ ꓗꓪ ꓖꓶ ꓟꓽ ꓡ ꓢꓴ ꓮꓽ ꓘꓶꓸ ꓙꓳˍ꓿ ꓕꓲ ꓖ ꓕꓲ ꓣꓳ ꓠꓽ ꓠꓲ ꓕꓲ ꓧꓪꓸ ꓧꓪ ꓕꓲ ꓡ ꓢꓲ ꓠꓲ ꓟꓳꓻ ꓡꓯꓽ ꓘꓳˍ ꓥꓳ꓿ ꓖꓳ ꓡꓱ ꓐꓯ ꓔꓴ ꓗꓪ ꓕꓱ ꓡꓱ ꓢꓯꓼ ꓖꓶ ꓓꓴ ꓕꓲ ꓑꓹ ꓤ ꓔꓯ ꓢꓯꓼ ꓖꓶ ꓗꓹ ꓡꓯ ꓫꓵꓻ ꓡ ꓕꓽ ꓐꓯ ꓢꓲ ꓟꓸ ꓒ ꓒꓲ-ꓡꓲ ꓟꓶ ꓥ ꓟꓲ ꓕꓱ ꓡꓱ ꓬꓲ ꓙꓲ ꓖꓶ ꓡ ꓠꓲ ꓮꓽ ꓘꓶꓸ ꓫꓸ ꓟꓳ꓿ ꓖꓳ ꓡꓱ ꓐꓯ ꓠꓬ ꓠꓲ ꓢꓯꓼ ꓖꓶ ꓓꓴ ꓠꓽ ꓠꓲ ꓕꓲ ꓠꓬꓲ ꓘꓶꓽ ꓕꓱ ꓡꓱ ꓙꓳˍ ꓥꓳ꓿ ꓥꓪ ꓚꓲ ꓛꓬ ꓔꓯ ꓟꓳꓸ ꓕꓲ ꓘꓶꓽ ꓐꓯ ꓠꓬ ꓠꓬꓲ ꓗꓪ ꓢꓳ ꓦꓬꓻ ꓟꓸ ꓠꓬꓲ ꓟ 15 16 ꓘꓳꓼ ꓗꓷ ꓡꓰ ꓢꓲ ꓠꓲ ꓮꓽ ꓠꓲꓹ ꓕꓲ ꓘꓳꓼ ꓠꓽ ꓠꓲ ꓳ ꓧꓶ ꓠꓽ ꓪꓳ ꓐꓯ ꓢꓲ ꓠꓲ ꓕꓲ ꓘꓳꓼ ꓳ ꓧꓶ ꓠꓽ ꓗꓷ ꓪ꓿ ꓳ ꓡꓱ ꓖꓶ ꓠꓲ ꓳ ꓧꓶ ꓠꓽ ꓟ ꓗꓪ ꓠꓽ ꓠꓲ ꓮꓽ ꓔꓳ ꓔꓳ ꓖꓶ ꓟꓽ ꓠꓽ ꓠꓬꓲ ꓟ ꓛꓳꓽ ꓒꓯꓹ ꓐꓴ꓿ ꓳ ꓧꓶ ꓠꓽ ꓠꓬꓲ ꓖꓶ ꓠꓲ ꓖꓳ ꓑꓳ ꓔꓲ ꓑꓳ ꓪꓽ ꓚꓲ ꓡꓳ ꓘꓳ ꓖꓰ ꓢꓲ ꓶꓼ ꓥꓳꓽ ꓫꓱꓹ ꓥꓳꓽ ꓟ ꓪꓴꓸ ꓡꓰ ꓬꓰ ꓠꓬ ꓥ꓿ ꓠꓬ ꓶꓼ ꓥꓳꓽ ꓫꓱꓹ ꓥꓳꓽ ꓜꓴꓻ ꓔ ꓕꓲ ꓖꓶ ꓕꓱ ꓡꓱ ꓔ ꓡꓯꓽ ꓘꓳ ꓢꓲ ꓠꓲ ꓪꓽ ꓚꓲ ꓡꓳ ꓘꓳ ꓗꓪ ꓮ ꓘꓽ ꓡ ꓧꓶꓹ ꓔꓬ ꓟ ꓗꓪ ꓕꓱ ꓡꓱ ꓐꓶ ꓬꓰ ꓔꓬ ꓟ ꓗꓪ ꓙꓰ ꓠꓬ ꓥ꓿ ꓳ ꓧꓶ ꓠꓽ ꓟꓽ ꓢꓯꓼ ꓮ ꓡ ꓡ ꓡꓰ ꓟꓶ ꓡ ꓟ꓿ ꓠꓬ ꓛꓳꓽ ꓒꓯꓹ ꓕꓲ ꓜꓴꓻ ꓟ ꓠꓲ ꓠꓬ ꓮꓽ ꓖ ꓗꓪ ꓘꓴ ꓜꓲ ꓞꓳ ꓗꓪ ꓢꓯꓼ ꓖꓶ ꓡꓯ ꓐꓯ ꓡ ꓢꓲ ꓠꓲ ꓕꓲ ꓧꓪ ꓟ 10 ꓦ ꓕꓽ ꓟꓳꓻ ꓓꓳ ꓢꓯꓼ ꓗꓷ ꓖꓶ ꓙꓰ ꓠꓹ ꓥ ꓪꓴꓸ ꓡꓰ ꓐꓱ ꓫꓵꓽ ꓥꓪ ꓣꓳ ꓛꓳ ꓣꓳ ꓪꓴꓸ ꓡꓰ ꓖꓲ ꓡ꓿ ꓥ ꓠꓽ ꓠꓲ ꓕꓲ ꓧꓪꓹ ꓖꓶ ꓪꓴꓸ ꓗꓪ ꓠꓲꓽ ꓟꓽ ꓛꓵ ꓠꓬꓲ꓿ ꓳ ꓦꓳ ꓠꓬ ꓖꓲ ꓪ ꓫꓵꓸ ꓪ ꓫꓵꓸ ꓠꓽ ꓠꓬ ꓪꓽ ꓚꓲ ꓡꓳ ꓘꓪ ꓠꓬ ꓪꓽ ꓓꓵ ꓛꓲ ꓕꓽ ꓠꓽ ꓠꓲꓹ ꓜꓲꓽ ꓑꓳ ꓪꓽ ꓟ ꓔ ꓐꓴ ꓢꓲ ꓒꓶꓽ ꓠ ꓝꓲꓸ ꓡꓰ ꓶ ꓮꓸ ꓠꓬꓲ ꓘꓪ ꓔ ꓟ ꓗꓪ ꓖꓲ ꓬꓰ ꓕꓲ ꓟ ꓠꓲ ꓡꓰ ꓠꓬꓲ ꓟ ꓠꓲ ꓡꓰ ꓖꓲ ꓟꓽ ꓠꓳ ꓟ ꓕꓱ ꓡꓱ ꓫꓵꓸ ꓐꓯ ꓙꓳ ꓪꓴꓸ ꓔꓲꓸ ꓔꓯ ꓢꓲ ꓢꓲ ꓙꓳ ꓪꓴꓸ ꓓꓴ ꓟ ꓡꓱꓼ ꓪ ꓬꓲ ꓓꓳ ꓟꓸ ꓟ ꓓꓰꓽ ꓟꓳꓸ ꓡ ꓪ꓿ ꓣꓳ ꓡꓰ ꓙꓳ ꓮ ꓡ ꓡ ꓞꓰꓽ ꓮ ꓠꓯ ꓔꓯ ꓑꓹ ꓠꓽ ꓮ ꓡꓲ ꓮ ꓡꓲ ꓶꓻ ꓶꓻ ꓐꓯ ꓢꓲ ꓟꓶ ꓓꓴ ꓢ ꓕꓶꓻ ꓶꓻ ꓟ ꓐꓯˍ ꓟ ꓮ ꓡꓲ ꓟ ꓡꓰ ꓖꓲ ꓕꓳ ꓟꓽ ꓘꓴ꓾ ꓮ ꓡꓲ ꓟ ꓡꓰ ꓖꓲ ꓕꓳ ꓟꓽ ꓘꓴ꓿ ꓳ ꓡꓲ ꓔ ꓢꓲ ꓞꓳ ꓘꓹ ꓚꓳ ꓚꓬ ꓘꓶꓽ ꓞꓲ ꓡ ꓢꓲ ꓞꓳ ꓑꓸ ꓪꓴꓽ ꓔ ꓠꓲ ꓬꓲ ꓪꓽ ꓠꓽ ꓠꓲ ꓖꓲ ꓬꓰ ꓕꓲ ꓟ ꓠꓲ ꓪꓴꓸ ꓡꓰ ꓞꓳ ꓤ ꓟ ꓡꓰ ꓠꓬꓲꓽ ꓣꓳ ꓠꓬꓲꓽ ꓣꓳ ꓕꓲ ꓖ ꓫꓱꓸ ꓐꓯ ꓪꓴꓸ ꓡꓰ ꓳ ꓔꓳ ꓫꓵꓽ ꓗꓪ ꓖꓶ ꓕꓲ ꓖꓲ ꓠ ꓗꓹ ꓮ ꓠꓯꓼ ꓤ ꓛꓳ ꓦ ꓑ ꓠꓽ ꓮ ꓡꓲ ꓢꓲ ꓡꓽ ꓛꓲ ꓢ ꓙꓳ ꓞꓳ ꓘꓹ ꓠꓽ ꓔꓯ ꓑ ꓡꓽ ꓡꓲ ꓢ ꓗꓰ ꓟꓽ ꓕꓲ ꓡꓳ ꓦꓲ ꓠꓹ ꓔꓲ ꓗꓷ ꓟ ꓐꓯ ꓢꓲ ꓠꓲ ꓪꓴꓸ ꓡꓰ ꓮ ꓗꓷ ꓪꓴꓸ ꓡꓰ ꓫꓸ ꓪ ꓫꓵꓽ ꓗꓪ ꓖꓶ ꓖꓲ ꓠꓬ ꓥ ꓛꓳ ꓒꓯꓹ ꓐꓴ꓿ ꓪꓴꓸ ꓡꓰ ꓥ ꓟꓲ ꓥꓪ ꓠꓴꓽ ꓔꓯ ꓖꓶ ꓠꓴ ꓪꓽ ꓘꓴ ꓙ ꓠꓲ ꓕꓱ ꓡꓱ ꓧꓪ ꓧꓪ ꓥꓳ ꓥꓪ ꓠꓴꓽ ꓥ ꓟꓲ ꓝꓮꓲ ꓠꓬ ꓔꓳꓽ ꓙꓲ ꓟꓴꓽ ꓗꓪ ꓲ ꓡꓯ ꓟꓴꓽ ꓗꓪ ꓕꓲ ꓖ ꓕꓲ ꓖ ꓡꓲ ꓘꓰ ꓟꓴꓽ ꓗꓪ ꓥ ꓟꓲ ꓟꓸ ꓒ ꓟꓸ ꓟ ꓡꓯꓸ ꓐꓴ ꓛꓳꓽ ꓫꓵꓽ ꓦꓲ ꓣꓳ ꓡꓰ ꓧꓳꓽ ꓖꓰ ꓢꓲ ꓮꓽ ꓫꓵ ꓕꓽ ꓞꓲ ꓠꓬꓲ ꓦ ꓕꓽ ꓟꓲ ꓶꓼ ꓥꓳ ꓫꓵꓸ ꓥꓳ ꓪꓴꓸ ꓡꓰ ꓖꓰ ꓪ꓿ ꓬꓲ ꓪꓽ ꓠꓲ ꓥ ꓟꓲ ꓪꓴꓸ ꓡꓰ ꓘꓴ ꓡ ꓟ ꓑꓶꓸ ꓓꓴ ꓠꓲ ꓪꓴꓸ ꓡꓰ ꓪꓽ ꓚꓲ ꓗꓪ ꓖꓶ ꓗꓷ ꓫꓸ ꓔꓳ ꓫꓵꓽ ꓗꓪ ꓖꓶ ꓪꓴꓸ ꓡꓰ ꓖꓰ ꓪ꓿ ꓟꓳꓻ ꓓꓳ ꓢꓯꓼ ꓗꓷ ꓡꓰ ꓜꓶꓽ ꓟꓽ ꓑꓶꓸ ꓙꓳ ꓮꓸ ꓒꓲꓽ ꓔꓳ ꓫꓵꓽ ꓗꓪ ꓖꓲ ꓬꓰ ꓕꓲ ꓟ ꓠꓲ ꓮꓸ ꓗ ꓡꓳ ꓡꓰ ꓬꓰ ꓫꓵꓽ ꓗꓪ ꓥ ꓠꓽ ꓜꓶꓽ ꓡꓰ ꓜꓶꓽ ꓟꓽ ꓑꓶꓸ ꓔ ꓟ ꓬꓲ ꓪꓽ ꓗꓷ ꓠꓲ ꓠꓽ ꓳ ꓔꓳ ꓫꓵꓽ ꓗꓪ ꓖꓶ ꓪꓴꓸ ꓡꓰ ꓖꓰ ꓪ꓿ ꓖꓳ ꓡꓱ ꓫꓵꓽ ꓗꓪ ꓥ ꓟꓲ ꓠꓴ ꓪꓽ ꓔꓯ ꓗꓪ ꓚꓳ ꓮ ꓡꓴ ꓒꓴ ꓕꓲ ꓖ ꓕꓲ ꓖ ꓚꓳ ꓕꓲ ꓣꓱꓽ ꓠꓲ ꓕꓱ ꓡꓱ ꓬꓲꓻ ꓙ ꓡ ꓢꓴ ꓖꓶ ꓙꓳ ꓥ꓿ ꓠꓴ ꓪꓽ ꓔꓯ ꓮꓽ ꓘꓶꓸ ꓫꓸ ꓟꓳ ꓪ꓿ ꓳ ꓡꓱ ꓐꓯ ꓞꓲ ꓠꓲꓹ ꓠꓽ ꓠꓲ ꓙꓳ ꓒ ꓟ ꓠꓲ ꓖꓶ ꓢꓳ ꓦꓬꓼ ꓪꓴꓸ ꓡꓰ ꓔꓲ ꓠꓴ ꓡꓽ ꓡꓰ ꓟꓸ ꓡꓰ ꓟꓸ ꓔ ꓡꓰ ꓐꓯ ꓠꓲ ꓕꓲ ꓘꓴ ꓡ꓿ ꓳ ꓢꓲ ꓠꓲ ꓳ ꓐꓯ ꓠꓽ ꓠꓲ ꓪꓽ ꓘꓴ ꓠꓬꓲ ꓢꓲ ꓡꓰ ꓟ ꓠꓲ ꓥ ꓪꓴꓸ ꓡꓰ ꓐꓯ ꓦ ꓥꓳ꓿ ꓪꓴ-ꓢ ꓠꓲꓹ ꓡꓰ ꓛꓱꓼ ꓡ ꓝꓲ꓿ ꓝꓮꓲ ꓠꓬ ꓥꓪ ꓢꓯꓼ ꓖꓶ ꓠꓲꓹ ꓫꓵ ꓟ ꓠꓽ ꓠꓲ ꓣꓳ ꓠꓯ ꓟꓴꓽ ꓗꓪ ꓙ ꓖꓪ ꓙꓰ ꓠꓬꓲ ꓢꓪ ꓓꓰꓽ ꓥ ꓮ ꓐ ꓟ ꓐꓴ ꓮꓸ ꓫꓵ ꓞꓳ ꓫꓵꓽ ꓐꓯ ꓥ ꓟꓲ ꓪꓴ-ꓢ ꓠꓲ ꓣꓳ ꓔꓯ ꓟꓲ ꓠꓯ ꓗꓪ ꓢꓯꓸ ꓔꓬ ꓝꓲ ꓟ ꓠꓬ ꓬꓲ ꓙꓵꓹ ꓦꓬꓼ ꓠꓬꓲ ꓙꓳˍ ꓥꓳ꓿ ꓮꓽ ꓠꓲꓹ ꓫꓵ ꓠꓲ ꓥ ꓟꓸ ꓟꓲ ꓚ ꓗꓳ ꓠ ꓘꓴ ꓕꓴ ꓟ ꓗꓪ ꓘꓶꓽ ꓛꓲ ꓟꓴ ꓓꓴ ꓡꓱ ꓬꓰ ꓐꓯ ꓟ ꓥ ꓟꓽ ꓚ ꓕꓲ ꓧꓪ ꓟ ꓥ꓿ ꓬꓲ ꓜꓶꓻ ꓦꓬꓼ ꓠꓬꓲ ꓙꓳˍ ꓥ ꓣꓳ ꓔꓯ ꓟ ꓮ ꓐ ꓟ ꓐꓴ ꓟꓴꓽ ꓗꓪ ꓒꓬꓽ ꓖꓰ ꓠꓬꓲ ꓫꓵꓽ ꓥ ꓪ ꓮ ꓡꓲ ꓔꓳ ꓢꓲ ꓣꓳ ꓡꓰ ꓠꓲꓹ ꓟꓲ ꓟꓸ ꓒ ꓠꓲ ꓣꓳ ꓔꓯ ꓟꓸ ꓟꓲ ꓚ ꓗꓷ ꓟ ꓠꓲꓹ ꓟ ꓡꓶꓸ ꓠ ꓔ ꓐꓯ ꓥꓳ꓿ ꓮ ꓡꓲ ꓟ ꓡꓲ ꓟꓽ ꓐꓲ ꓜꓽ ꓥꓪ ꓡꓲ ꓟꓽ ꓐꓲ ꓜꓽ ꓠꓲꓹ ꓟ ꓡꓶꓸ ꓠ ꓔ ꓮ ꓡꓲ ꓟ ꓡꓲ ꓠꓲ ꓠꓬ ꓚꓬꓲ ꓓꓳꓽ ꓗꓪ ꓟꓸ ꓒ ꓓ-ꓪꓴ ꓐꓯ ꓢꓴ ꓟ ꓓꓯ-ꓪꓲ ꓐꓱ ꓫꓵꓽ ꓣꓳ ꓪ ꓟꓸ ꓒ ꓔꓯ ꓟ ꓐꓯ ꓟ ꓳ ꓟ ꓟꓲ ꓫꓵ ꓬꓰ-ꓢꓴ ꓢꓯꓸ ꓡ ꓑꓯꓽ ꓗꓪ ꓢꓷꓸ ꓙ ꓟꓳ ꓙ ꓡꓳ꓿ ꓠꓬ ꓚꓬꓲ ꓓꓳꓽ ꓕꓳ ꓟ ꓗꓪ ꓐꓱ ꓓꓽ ꓓꓽ ꓟ ꓗꓪ ꓠꓬꓲ ꓔꓴ ꓛꓲ ꓠꓬꓲ ꓙꓳ ꓡꓴ ꓦ ꓟ ꓳ ꓗꓪ ꓦ ꓡꓱ ꓢꓴ ꓟ ꓛꓳ ꓦ ꓗ ꓛꓬ ꓚꓬ ꓙꓳ꓿ ꓪ ꓕꓽ ꓪꓽ ꓘꓴ ꓤ ꓓꓴ ꓖꓶ ꓪꓴꓸ ꓡꓰ ꓐꓱ ꓟ ꓗꓪ ꓖꓪ ꓟꓶ ꓞꓹ ꓠꓬꓲ ꓐ ꓡꓰ ꓐꓽ ꓚ ꓓꓰ ꓖꓪ ꓟꓶ ꓦ ꓠꓬꓲ ꓜꓯꓼ ꓡꓰ ꓮꓸ ꓫꓵ ꓡꓰ ꓟꓽ ꓘꓳ ꓪꓽ ꓘꓴ ꓠꓬꓲ ꓥ ꓐꓱ ꓫꓵ꓿ ꓪꓴꓸ ꓗꓪ ꓪꓽ ꓘꓴ ꓠꓬꓲ ꓕꓽ ꓪꓴꓸ ꓗꓪ ꓕꓱ ꓡꓱ ꓦꓲ ꓕꓲ ꓟ ꓘꓳ ꓓꓴ ꓢꓲ ꓒ ꓪꓴ ꓠꓲ ꓠꓴ ꓪꓽ ꓦ ꓡꓱ ꓢꓴ ꓖꓶ ꓘꓳ ꓡꓯ ꓙꓵꓽ ꓪ ꓖꓶ ꓡ ꓢꓲ ꓠꓲ ꓗꓪ ꓮ ꓡꓴ ꓒꓴ ꓟ ꓐꓯ ꓗꓷ ꓡꓰ ꓟ ꓐꓯ ꓢꓲ ꓐꓯ ꓡ ꓕꓽ ꓛꓳꓽ ꓦ ꓣꓳ ꓟ ꓗꓪ ꓦ ꓡꓱ ꓢꓴ ꓟ ꓛꓳꓽ ꓦ ꓣꓳ ꓡꓰ ꓚꓬꓹ ꓐꓷ ꓙꓳ꓿ ꓕꓱ ꓮ ꓕꓯ ꓪꓴꓸ ꓟ ꓠꓽ ꓠꓲ ꓟꓲ ꓠꓯ ꓗꓪ ꓝꓴꓲ ꓬꓰˍ ꓟ ꓑꓶꓸ ꓓꓴ ꓠꓲꓹ ꓟ ꓟꓽ ꓡꓶꓸ ꓟ ꓑꓶꓸ ꓓꓴ ꓐꓱ ꓓꓴꓽ ꓗꓪ ꓪꓰ ꓖꓰ ꓡꓳ ꓫꓵꓽ ꓥꓳ꓿ ꓪꓴꓸ ꓕꓽ ꓠꓽ ꓠꓲ ꓕꓲ ꓧꓪꓹ ꓕꓱ ꓐꓱ ꓓꓴꓽ ꓗꓪ ꓟꓸ ꓒ ꓓꓽ ꓕꓱ ꓡꓰ ꓠꓲ ꓦ ꓡꓱ ꓢꓴ ꓟꓸ ꓒ ꓓꓽ ꓡꓰ ꓮ ꓟꓯꓸ ꓠꓬꓹ ꓐꓳ ꓙꓳ ꓟꓯꓼ ꓟ ꓠꓴ ꓮ ꓐꓯ ꓠꓲ ꓮꓽ ꓘꓶꓸ ꓓꓻ ꓒ ꓗꓴꓸ ꓒ ꓕꓱ ꓡꓱ ꓡꓴ ꓠꓬꓹ ꓐꓳ ꓙꓳ ꓕꓱ ꓪꓴꓸ ꓜꓴꓻ ꓟ ꓠꓲ ꓕꓱ ꓕꓲ ꓧꓪꓹ ꓕꓲ ꓧꓪꓹ ꓕꓲ ꓠꓽ ꓟ ꓕꓲ ꓧꓪꓹ ꓕꓲ ꓧꓪꓹ ꓕꓱ ꓕꓲ ꓧꓪꓹ ꓟꓸ ꓟꓲ ꓚ ꓙꓳ ꓕꓱ ꓡꓱ ꓪꓴꓸ ꓕꓽ ꓟꓸ ꓟꓲ ꓚ ꓟ ꓗꓪ ꓚꓴꓸ ꓠꓲꓹ ꓟ ꓡꓶꓸ ꓡ ꓢꓴ ꓞꓳ ꓡ ꓞꓳ ꓗ ꓡ ꓗ ꓗꓷ ꓙꓳ ꓡꓳ ꓙꓳ ꓕꓱ ꓪꓴꓸ ꓟ ꓖꓶ ꓪꓴ-ꓢ ꓬꓲ ꓛꓲ ꓔꓲ ꓪꓴ-ꓢ ꓚꓱꓽ ꓬꓲ ꓥ ꓡꓰ ꓟꓽ ꓢꓷ ꓐꓯ ꓟꓽ ꓟꓳ꓿ ꓪꓴꓸ ꓕꓽ ꓠꓽ ꓠꓲ ꓕꓱ ꓡꓱ ꓥꓳ ꓬꓲꓼ ꓤ ꓠꓬꓲ ꓤ ꓐꓴ ꓬꓳ-ꓦ ꓡꓱꓻ ꓟ ꓠꓽ ꓠꓲ ꓢ ꓖꓪ ꓣꓱꓽ ꓔꓯ ꓐꓯ ꓟꓴ ꓘꓶꓽ ꓓꓴ ꓙꓳˍ ꓕꓱ ꓡꓱ ꓐꓯ ꓥꓳ꓿ ꓢꓲ ꓒꓽ ꓬꓰ-ꓢꓴ ꓠꓲ ꓠꓴ ꓔꓯ ꓥꓪ ꓟꓽ ꓢꓷ ꓐꓯ ꓡꓳ ꓕꓱ ꓡꓱ ꓙꓳˍ ꓥ ꓐꓱ ꓫꓵ ꓮ ꓟ ꓔꓯ ꓡꓰ ꓠꓲ ꓕꓱ ꓪꓴ-ꓢ ꓟꓲꓽ ꓬꓰ-ꓢꓴ ꓡꓰ ꓖꓶ ꓐꓱ ꓓꓴꓽˍ ꓕꓱ ꓡꓴꓽ ꓠꓬ ꓐꓱ ꓫꓵ ꓕꓱ ꓟ ꓧꓪꓸ ꓛꓲ ꓓꓴ ꓪꓴ-ꓢ ꓟꓲꓽ ꓬꓰ-ꓢꓴ ꓔꓯ ꓖꓶ ꓟꓽ ꓬꓰ-ꓢꓴ ꓔꓯ ꓖꓶ ꓦ ꓡꓱ ꓢꓴ ꓔꓯ ꓖꓶ ꓐꓯ ꓟꓴ ꓘꓶꓽ ꓡ ꓥꓳ꓿ ꓢꓲ ꓒꓽ ꓬꓰ-ꓢꓴ ꓠꓲ ꓕꓱ ꓡꓱ ꓐꓯ ꓠꓴ ꓟ ꓥꓳ꓿ ꓠꓴ ꓠꓽ ꓪꓴ-ꓢ ꓟꓲꓽ ꓬꓰ-ꓢꓴ ꓥ ꓟ ꓑꓶꓸ ꓓꓴ ꓐꓯ ꓟꓴ ꓟꓽ ꓘꓶꓽ ꓟꓽ ꓐꓯˍ꓿ ꓪꓴꓸ ꓡꓰ ꓠꓲ ꓣꓳ ꓮꓽ ꓟ ꓥ ꓟꓲ ꓪꓴ-ꓢ ꓟꓲꓽ ꓬꓰ-ꓢꓴ ꓥ ꓟꓲ ꓢꓲ ꓜꓽ ꓐꓴ ꓥ ꓟꓲ ꓟꓴꓽ ꓗꓪ ꓙ ꓖꓴ ꓫꓱꓽˍ ꓟ ꓗꓪ ꓣꓳ ꓧꓪꓸ ꓛꓲ ꓛꓲꓽˍ ꓐꓰ ꓟꓸ ꓒ ꓐꓯ ꓪ ꓡꓰ ꓠꓲꓹ ꓟ ꓡꓶꓸ ꓢꓲ ꓠꓲ ꓣꓳ ꓠꓬ ꓟꓽ ꓙꓲˍ ꓟ ꓔꓯ ꓫꓬꓹ ꓑꓱ ꓢꓲ ꓠꓲ ꓛꓳ ꓫꓱꓽˍ ꓠꓬ ꓮ ꓡꓲ ꓥ ꓟꓲ ꓟꓴꓽ ꓗꓪ ꓦꓲ ꓗꓪ ꓠꓬ ꓣꓳ ꓠꓬ ꓛꓲ ꓓꓻ ꓥꓳ꓿ ꓐꓯ ꓠꓴ ꓟ ꓕꓱ ꓡꓱ ꓢꓯꓼ ꓖꓶ ꓠꓲꓹ ꓫꓵˍ ꓡꓳ꓿ ꓥꓪ ꓥ ꓟꓲ ꓠꓴ ꓪꓽ ꓥ ꓟꓲ ꓠꓲꓹ ꓟ ꓡꓶꓸ ꓢꓲ ꓫꓬꓹ ꓑꓱ ꓢꓲ ꓟꓴꓽ ꓗꓪ ꓙ ꓖꓴ ꓫꓱꓽ ꓙꓰ ꓡꓯ ꓟ ꓞꓳ ꓤ ꓜꓶꓻ ꓕꓲ ꓟ ꓠꓽ ꓠꓲ ꓕꓱ ꓕꓲ ꓙꓵꓹ ꓟ ꓠꓽ ꓮ ꓘꓶꓸ ꓒꓴ ꓫꓵꓽ ꓥ ꓟ ꓐꓯ ꓠꓴ ꓟ ꓣꓳ ꓕꓱ ꓡꓱ ꓚꓵ ꓦ ꓡꓯ꓿ ꓞꓳ ꓤ ꓠꓽ ꓠꓲ ꓖꓳ ꓑꓳꓸ ꓖꓳ ꓑꓳꓸ ꓠꓬꓲ ꓢ ꓠꓹ ꓟ ꓐꓱ ꓶ ꓕꓲ ꓧꓪ ꓠꓬꓲ ꓢꓲ ꓠꓲ ꓠꓬꓲ ꓢ ꓙꓳ ꓢ ꓠꓹ ꓟ ꓐꓱ ꓧꓪ ꓠꓬꓲ ꓢꓲ ꓠꓲ ꓠꓬꓲ ꓢ ꓙꓳ ꓢ ꓡꓳ ꓐꓯ ꓕꓽ ꓠꓽ ꓦ ꓗꓪ ꓠꓽ ꓞꓳ ꓫꓸ ꓗꓷ ꓡꓰꓳ꓿ ꓮ ꓟꓶ ꓦꓬꓼ ꓠꓬꓲ ꓗꓪ ꓬꓲꓼ ꓤ ꓠꓬꓲ ꓤ ꓐꓴ ꓦ ꓗꓪ ꓮ ꓘꓶꓸ ꓫꓸ ꓠꓬ ꓦ ꓗꓪ ꓮ ꓘꓶꓸ ꓢꓯꓼ ꓐ ꓡꓰ꓿ ꓪꓴꓸ ꓡꓰ ꓐꓯ ꓠꓲ ꓙꓲ ꓣꓳ ꓓꓴ ꓥ ꓪ꓿ ꓧꓪ ꓗꓳ ꓓꓱ ꓗꓪ ꓖꓶ ꓠꓬꓲ ꓢ ꓠꓹ ꓟ ꓧꓪ ꓠꓯ ꓖꓳ ꓡꓱ ꓥ ꓟꓲ ꓦ ꓗꓪ ꓟꓲ ꓮ ꓘꓶꓸ ꓠꓬꓲ ꓢ ꓠꓹ ꓟ ꓣꓳ ꓮ ꓘꓶꓸ ꓢꓯꓼ ꓕꓴ ꓠꓽ ꓔ ꓐꓷ ꓐꓯ ꓠꓴ ꓟ ꓕꓱ ꓡꓱ ꓢꓯꓼ ꓖꓶ ꓠꓲꓹ ꓫꓵˍ ꓡꓳ꓿ ꓚꓳ ꓒꓯꓹ ꓐꓴ ꓟꓽ ꓥꓳ ꓡꓳꓸ ꓔ ꓟ ꓗꓪ ꓗꓴꓷꓼ ꓐꓯ ꓠꓲ ꓢꓯꓼ ꓗꓬ ꓚꓳ ꓞꓲ ꓫꓱ ꓫꓵꓽ ꓙꓳˍ ꓥꓳ ꓕꓱ ꓮ ꓟꓲ ꓫꓵꓻ ꓡꓰ ꓠꓬ ꓥ ꓠꓴ ꓚ ꓞꓳ ꓟꓳ ꓕꓲ ꓣꓳ ꓪꓴꓸ ꓡꓰ ꓤ ꓠꓴ ꓗꓸ ꓠꓯꓸ ꓜꓶꓽ ꓐꓴ ꓢꓲ ꓗꓪ ꓙꓳˍ ꓬꓲꓼ ꓢ ꓟ ꓘꓳꓽ ꓢꓲ ꓜꓶꓽ ꓐꓴ ꓙꓳ ꓟꓶ ꓦꓲ ꓟ ꓪꓴꓸ ꓟ ꓟꓶ ꓦꓲ ꓟ ꓙꓶ ꓡ ꓢꓲ ꓬꓲꓼ ꓢ ꓟ ꓕꓯ ꓔꓲ ꓬꓲ ꓗꓳ ꓓꓵꓽ ꓟ ꓪꓴꓸ ꓔꓲ ꓪꓴꓸ ꓓꓴ ꓡꓰ ꓠꓬꓲ ꓐꓶꓽ ꓔ ꓛꓲ ꓫꓱ ꓫꓵꓽ ꓥ ꓕꓱ ꓡꓰ ꓕꓲ ꓟꓬ ꓞꓲꓼ ꓗꓪ ꓞꓳ ꓤ ꓢꓯꓼ ꓟ ꓕꓱ ꓟ ꓠꓽ ꓠꓲ ꓟꓽ ꓥꓳ ꓡꓳꓸ ꓔ ꓗꓪ ꓕꓲ ꓒ ꓒ ꓕꓱ ꓡꓰ ꓟꓶꓽ ꓡꓱ ꓫꓵꓽ ꓥ꓿ ꓖꓳ ꓡꓱ ꓐꓯ ꓣꓳ ꓥ ꓟꓲ ꓮ ꓡꓲ ꓡꓲ ꓐꓯ ꓟꓽ ꓗꓴ ꓣꓳ ꓕꓲ ꓣꓳ ꓕꓲ ꓣꓳ ꓪꓴꓸ ꓟ ꓐꓴ ꓣꓳ ꓟꓴꓽ ꓗꓪ ꓙ ꓖꓴ ꓫꓱꓽˍ ꓟ ꓗꓪ ꓣꓳ ꓧꓪꓸ ꓛꓲ ꓛꓲˍ ꓐꓰ ꓠꓲꓹ ꓟ ꓡꓶꓸ ꓢꓲ ꓠꓲ ꓟꓲꓽ ꓕꓯꓽ ꓢꓲ ꓗꓪ ꓣꓳ ꓙꓲˍ ꓟ ꓮꓽ ꓘꓶꓸ ꓬꓲꓻ ꓙꓰ ꓡꓯ ꓐꓯ ꓠꓲ ꓚꓲ ꓛꓬ ꓕꓱ ꓡꓱ ꓢꓯꓼ ꓖꓶ ꓠꓲꓹ ꓫꓵˍ ꓡꓳ꓿ ꓮꓽ ꓘꓶꓸ ꓫꓸ ꓟꓳ ꓪ꓿